ꓙꓵ ꓢꓴ ꓧꓪ ꓧꓪ ꓠꓬꓲꓸ ꓠꓬꓲ ꓟ ꓙꓳ ꓔꓯ ꓮ ꓪꓰ ꓡꓲ ꓢꓴ ꓗꓪ ꓐꓰ ꓐꓯ ꓐꓶ ꓩꓴ ꓡ ꓥꓳ꓿ ꓓꓳꓽ ꓫꓵ ꓕꓲ ꓠꓬ ꓟꓲ ꓚꓲ ꓠꓽ ꓣꓳ ꓒꓱ ꓗꓪ ꓟꓳꓻ ꓓꓳ ꓐꓰ ꓢꓯꓸ ꓗꓷ ꓙꓵꓽ ꓡꓰ ꓧꓳ ꓡꓰ ꓢꓲ ꓕꓲ ꓣꓳ ꓫꓵ ꓠꓬꓲꓽ ꓣꓳ ꓠꓻ ꓓꓴ ꓡꓰ ꓟ ꓓꓳ꓿ ꓓꓳꓽ ꓫꓵ ꓠꓬꓲ ꓠꓬ ꓬꓴ-ꓗꓷ-ꓣꓲ ꓗꓪ ꓤ ꓠꓱ ꓤ ꓐꓴ ꓔꓯ ꓬꓲꓻ ꓙ ꓠꓹ ꓟ ꓐꓱ ꓶ ꓣꓴ-ꓫꓬ ꓙ ꓠꓲ ꓡꓲ ꓢꓲ ꓡꓲ ꓟ ꓠꓳ ꓐꓯ ꓡꓲ ꓫꓴ ꓔꓯ ꓕꓲ ꓔꓴ ꓡꓲ ꓢꓯꓸ ꓟ ꓞꓲ ꓪꓴꓽ ꓗ ꓟ ꓓꓳ꓿ ꓓꓳꓽ ꓫꓵ ꓢ ꓠꓬ ꓐꓳ ꓟꓳ ꓟꓸ-ꓓ-ꓡꓰ ꓙ ꓖꓴ ꓗꓪ ꓬꓲꓻ ꓙꓰ ꓙ ꓡ ꓟ ꓑꓶꓸ ꓓꓴ ꓙꓰ ꓠꓹ ꓟ ꓮꓸ ꓔꓲꓸ ꓤ ꓫꓸ ꓔꓬ ꓟ ꓓꓳ꓿ ꓓꓳꓽ ꓫꓵ ꓕꓲ ꓠꓬ ꓟꓲ ꓚꓲ ꓠꓽ ꓣꓳ ꓒꓱ ꓗꓪ ꓟꓳꓻ ꓓꓳ ꓐꓰ ꓢꓯꓸ ꓗꓷ ꓙꓵꓽ ꓡꓰ ꓧꓳ ꓡꓰ ꓢꓲ ꓕꓲ ꓣꓳ ꓫꓵ ꓠꓬꓲꓽ ꓣꓳ ꓠꓻ ꓓꓴ ꓡꓰ ꓟ ꓓꓳ꓿ ꓟꓲ ꓚꓲ ꓠꓽ ꓣꓳ ꓒꓱ ꓢꓲ ꓓ ꓐꓴ ꓞꓳ ꓘꓹ ꓒ ꓟ ꓢꓲ ꓐꓯ ꓦꓳ ꓔꓯ ꓑ ꓕꓲ ꓗꓪ ꓮ ꓟꓲ ꓠꓯ ꓠꓯ ꓫꓵꓽ ꓙꓵꓹ ꓕꓯ ꓟꓳꓻ ꓓꓳ ꓐꓰ ꓢꓯꓸ ꓗꓷ ꓙꓵꓽ ꓡꓰ ꓧꓳ ꓡꓰ ꓢꓲ ꓞꓳ ꓤ ꓕꓲ ꓣꓳ ꓫꓵꓽ ꓐꓰ ꓢꓷ ꓪ ꓡꓳ꓿ ꓟꓳꓻ ꓓꓳ ꓡꓰ ꓢꓯꓸ ꓗꓷ ꓔꓯ ꓙꓵꓽ ꓗ ꓟ ꓥ ꓡꓳ ꓐꓰ ꓬꓲꓻ ꓙ ꓢꓴ ꓕꓲ ꓣꓳ ꓡꓰ ꓐꓯˍ ꓡꓳ꓿ ꓫꓵꓻ ꓢꓴ 24 ꓘꓳꓼ ꓛꓲ ꓡꓳˍ ꓟ ꓤ ꓑꓸ ꓤ ꓬꓲ ꓗꓳ ꓓꓵ ꓔꓯ ꓠꓬ ꓟꓲ ꓚꓲ ꓠꓽ ꓠꓯ ꓞꓲ ꓦꓲ ꓗꓪ ꓧꓳꓽ ꓩꓴ ꓗꓷ ꓢꓲ ꓠꓻ ꓓꓴ ꓡꓰ ꓢꓴ ꓔꓯ ꓠꓬ ꓠꓯ ꓞꓲ ꓫꓬꓹ ꓔꓶ ꓗꓪ ꓧꓳꓽ ꓩꓴ ꓗꓷˍ ꓡꓳ ꓐꓰ ꓢꓷ ꓪ ꓡꓳ꓿ ꓗꓷ ꓛꓲ ꓗꓴꓷꓼ ꓫꓴ ꓟꓲ ꓚꓲ ꓠꓽ ꓡꓳ ꓒꓱ ꓠꓽ ꓠꓯ ꓞꓳ ꓘꓹ ꓡꓳ ꓔ ꓦꓲ ꓕꓶ ꓐꓴ ꓡꓴ ꓑꓲ ꓔꓶ ꓑ ꓕꓲ ꓗꓪ ꓥ ꓟꓲ ꓡꓳ ꓬꓰˍ ꓟ ꓛꓳ ꓦ ꓕꓲ ꓥ ꓟꓲ ꓟꓳꓻ ꓓꓳ ꓐꓰ ꓢꓯꓸ ꓗꓷ ꓙꓵꓽ ꓡꓰ ꓧꓳ ꓡꓰ ꓢꓲ ꓟꓳꓻ ꓓꓳ ꓫꓵꓸ ꓒ ꓛꓰꓹ ꓙꓳ ꓐꓰ ꓢꓷ ꓪ ꓡꓳ꓿ ꓓꓳꓽ ꓫꓵ ꓠꓬꓲ ꓠꓬ ꓬꓴ-ꓗꓷ-ꓣꓲ ꓗꓪ ꓤ ꓠꓱ ꓤ ꓐꓴ ꓔꓯ ꓬꓲꓻ ꓙ ꓠꓹ ꓟ ꓐꓱ ꓶ ꓣꓴ-ꓫꓬ ꓙ ꓠꓲ ꓡꓲ ꓢꓲ ꓡꓲ ꓟ ꓠꓳ ꓐꓯ ꓡꓲ ꓫꓴ ꓔꓯ ꓕꓲ ꓔꓴ ꓡꓲ ꓢꓯꓸ ꓟ ꓞꓲ ꓪꓴꓽ ꓗ ꓟ ꓓꓳ꓿ 2020 ꓘꓳꓼ ꓠꓳ ꓐꓯ ꓢꓲ ꓡꓲ ꓟ ꓡꓲ ꓫꓴ ꓔꓯ ꓓꓳꓽ ꓫꓵ ꓯ ꓓꓲ ꓓ ꓓꓲ ꓟꓲ ꓓꓳ ꓟꓲ ꓕꓵꓼ ꓠꓬ ꓬꓴ-ꓗꓷ-ꓣꓲ ꓟꓯꓼ ꓢꓲ ꓡ ꓟ ꓪꓴꓸ ꓠꓬꓲ ꓔꓬ ꓖꓴ ꓦꓲ ꓟꓽ ꓙꓳ ꓫꓸ ꓔꓬ ꓢꓴ ꓤ ꓠꓱ ꓤ ꓐꓴ ꓔꓯ ꓬꓲꓻ ꓙ ꓠꓹ ꓟ ꓐꓱ ꓶ ꓬꓲ ꓔꓯ ꓠꓳ ꓐꓯ ꓡꓲ ꓫꓴ ꓔꓯ ꓓꓳ ꓡ ꓕꓲ ꓔꓴ ꓡꓲ ꓢꓯꓸ ꓟ ꓞꓲ ꓪꓴꓽ ꓗ ꓡꓳ ꓐꓰ ꓢꓷ ꓪ ꓡꓳ꓿ ꓡꓳ ꓬꓲ ꓟ 20 ꓠꓬꓲ ꓕꓯ ꓟꓲ ꓠꓯ ꓫꓸ ꓢꓴ ꓦꓬꓼ ꓠꓬꓲ ꓐꓯ ꓢꓲ ꓖꓪ ꓙꓱ ꓗ ꓟ ꓗꓪ ꓐꓰ ꓪ ꓟ ꓒꓴ ꓔꓯ ꓬꓴ-ꓗꓷ-ꓣꓲ ꓟꓯꓼ ꓢꓲ ꓡ ꓟ ꓪꓴꓸ ꓠꓬꓲ ꓔꓬ ꓖꓴ ꓦꓲ ꓟꓽ ꓙꓳ ꓫꓸ ꓔꓬ ꓢꓴ ꓤ ꓠꓱ ꓤ ꓐꓴ ꓐꓱ ꓶ ꓙꓱ ꓖꓴ ꓙꓳ ꓙꓳ ꓣꓱꓽ ꓓꓴ ꓥꓳ ꓐꓰ ꓠꓬꓲ ꓣꓳ ꓗꓪ ꓪꓴꓽ ꓗ ꓟ ꓦꓯ-ꓣꓲ-ꓔꓯ ꓮꓸ-ꓫꓵ ꓗꓪ ꓐꓰ ꓐꓯ ꓑꓶ ꓩꓴ ꓡ ꓟ ꓥ ꓡꓳ ꓐꓰ ꓢꓷ ꓪ ꓡꓳ꓿ ꓓꓳ ꓫꓵꓽ ꓢ ꓠꓬ ꓐꓳ ꓟꓳ ꓟꓸ-ꓓ-ꓡꓰ ꓙ ꓖꓴ ꓗꓪ ꓬꓲꓻ ꓙꓬ ꓙ ꓡ ꓟ ꓑꓶꓸ ꓓꓴ ꓙꓰ ꓠꓹ ꓟ ꓮꓸ ꓔꓲꓸ ꓤ ꓫꓸ ꓔꓬ ꓟ ꓓꓳ꓿ ꓟꓬꓽ ꓟ ꓗꓴꓷꓼ ꓐꓳ ꓟꓳ ꓡꓳ ꓒꓱ ꓐꓳ ꓟꓳ ꓟꓸ-ꓓ-ꓡꓰ ꓟꓳꓻ ꓓꓳ ꓙꓰ ꓙ ꓖꓴ ꓬꓲꓻ ꓙꓬ ꓙ ꓡ ꓟ ꓑꓶꓸ ꓓꓴ ꓙꓰ ꓠꓹ ꓟ ꓫꓸ ꓔꓬ ꓡꓳ ꓐꓰ ꓟꓬꓽ ꓟ ꓗꓴꓷꓼ ꓮꓸ ꓔꓳꓸ ꓢꓰꓼ ꓜꓴ ꓐꓴ ꓡꓰ ꓐꓯˍ ꓡꓳ ꓐꓰ ꓢꓷ ꓪ ꓡꓳ꓿ ꓙ ꓖꓴ ꓖꓳ ꓟ ꓕꓯꓽ ꓢꓲ ꓬꓲꓻ ꓙꓬ ꓙ ꓡ ꓟ ꓔꓯ ꓢꓯꓸ ꓘꓹ ꓟꓴ ꓮꓸ ꓔꓳꓸ ꓢꓰꓼ ꓜꓴ ꓔꓶ ꓗꓪ ꓟꓬꓱꓽ ꓬꓰ ꓢꓴ ꓐꓴ ꓠꓬ ꓓꓴꓽ ꓓꓳ ꓙꓰ ꓢꓴ ꓐꓴ ꓠꓻ ꓓꓴ ꓟꓽ ꓙꓳ ꓙꓰ ꓪ ꓠꓹ ꓟ ꓐꓱ ꓶ ꓟꓬꓽ ꓟ ꓗꓴꓷꓼ ꓮꓸ ꓔꓳꓸ ꓢꓰꓼ ꓜꓴ ꓐꓴ ꓡꓰ ꓬꓲꓻ ꓙ ꓔꓬ ꓡꓳ ꓐꓰ ꓑꓳ-ꓑꓬꓴ-ꓡ ꓠꓬꓴ-ꓢ ꓚ ꓠꓯ ꓗꓪ ꓐꓯ ꓔ ꓡꓳ꓿